ꓧꓪ ꓧꓪ ꓕꓱ ꓕꓲ ꓙꓵꓹ ꓠꓱꓸ ꓐꓯꓼ ꓙꓲ ꓠꓯꓹ ꓐꓰ ꓫꓸ ꓕꓱ ꓟ ꓙꓵꓽ ꓗꓪ ꓠꓬ ꓢꓷꓸ ꓙꓲ ꓠꓲꓹ ꓚꓱꓹ ꓔꓯ ꓟꓳꓸ ꓝꓸ ꓢꓷꓸ ꓣꓳꓽ ꓠ ꓠꓹ ꓓꓴ ꓬꓰ ꓡꓯ꓿ ꓕꓱ ꓕꓲ ꓫꓵꓽ ꓠꓽ ꓗꓪ ꓠꓬ ꓢꓷꓸ ꓦ ꓐ ꓡꓳꓸ ꓕꓶꓽ ꓶꓻ ꓐꓰ ꓞꓳ ꓙꓳ ꓢꓯꓸ ꓔꓬ ꓚꓱꓹ ꓔꓯ ꓟꓳꓸ ꓣꓳꓽ ꓠ ꓠꓹ ꓓꓴ ꓬꓰ ꓡꓯ꓿ ꓢꓷꓸ ꓦ ꓐ ꓡꓳꓸ ꓕꓶꓽ ꓔꓯ ꓠ ꓠꓸ ꓫꓬ ꓦꓲ ꓦ ꓐ ꓡꓳꓸ ꓕꓶꓽ ꓐꓰ ꓕꓱ ꓡꓱ ꓐꓯ ꓔ ꓡꓳ꓿ ꓕꓱ ꓟ ꓠꓬ ꓢꓷꓸ ꓙꓲ ꓠꓲꓹ ꓔꓯ ꓓꓽ ꓪꓴꓸ ꓔꓶ ꓢꓴ ꓖꓳ ꓣꓳ ꓠ ꓠꓸ ꓟꓬꓱꓺ ꓔꓯ ꓣꓴ ꓢꓲ ꓠꓲ ꓟꓬꓱꓺ ꓖꓶ ꓔ ꓟ ꓥ ꓪ꓿ ꓢꓷꓸ ꓙꓲ ꓠꓲꓹ ꓠꓯꓸꓼ ꓗꓪ ꓑꓮꓲ ꓓꓽ ꓟ ꓮꓽ ꓟꓬꓹ ꓙꓳˍ ꓡꓳ꓿ ꓖꓳ ꓡꓱ ꓥ ꓟꓲ ꓖꓳ ꓟ ꓑꓮꓲ ꓓꓽ ꓠꓬ ꓦꓲ-ꓓꓴ ꓙꓲ ꓠꓲꓹ ꓑꓮꓲ ꓐꓰ ꓫꓱꓹ ꓡꓱ ꓧꓪ ꓡꓳ꓿ ꓔꓯ ꓥꓳꓽ ꓐꓯ ꓠꓬ ꓓꓰ-ꓪ-ꓡꓲ ꓐꓰ ꓦꓳ-ꓡ-ꓦꓳ-ꓦ-ꓡ ꓐꓯˍ ꓟ ꓑꓮꓲ ꓕꓲ ꓡꓱ ꓫꓵꓽ ꓑꓮꓲ ꓔꓯ ꓥ ꓟꓲ ꓦꓲ-ꓓꓴ ꓐꓴ ꓬꓰˍ ꓟ ꓡꓰ ꓐꓰ ꓕꓲ ꓡꓰ ꓢꓷꓸ ꓐꓴ ꓥ ꓟꓲ ꓬꓰˍ ꓡꓳ꓿ ꓢꓷꓸ ꓦ ꓐ ꓡꓳꓸ ꓕꓶꓽ ꓠꓬ ꓚꓵ ꓚꓵ ꓐꓯ ꓠꓬ ꓦ ꓐ ꓡꓳꓸ ꓕꓶꓽ ꓟꓽ ꓥ ꓥ ꓟꓶꓽ ꓟꓲ ꓔꓯ ꓪꓴꓸ ꓓꓵ ꓛꓽ ꓢꓲ ꓠꓬꓲ ꓐꓳ ꓔ ꓟ ꓦ ꓐ ꓡꓳꓸ ꓕꓶꓽ ꓥ ꓡꓳ꓿ ꓖꓳ ꓟ ꓪꓴꓸ ꓠꓬꓲ ꓠꓲ ꓟꓶꓽ ꓟꓲ ꓡꓳꓸ ꓕꓶꓽ ꓢꓷꓸ ꓣꓳꓽ ꓐꓯ ꓠꓬ ꓟꓬꓽ ꓠꓬꓲ ꓬꓲ ꓟꓸ ꓟꓲ ꓓꓳˍ ꓟ ꓥ ꓪ꓿ ꓠꓱꓸ ꓐꓯꓼ ꓞꓳ ꓫꓵꓽ ꓐꓴ ꓠꓬ ꓟꓬꓽ ꓠꓬꓲ ꓐꓶꓹ ꓠꓬꓲ ꓦ ꓐ ꓔꓯ ꓛꓳꓽ ꓢꓲ ꓠꓬꓲ ꓬꓲ ꓠꓬꓲ ꓔꓯ ꓢꓳꓼˍ ꓟ ꓥ ꓪ꓿ ꓖꓳ ꓡꓱ ꓥ ꓟꓲ ꓢꓷꓸ ꓐꓴ ꓠꓬ ꓟꓶꓽ ꓟꓲ ꓔꓯ ꓛꓳꓽ ꓢꓲ ꓠꓬꓲ ꓬꓲ ꓠꓬꓲ ꓢꓳꓼˍ ꓟ ꓥ ꓪ꓿ ꓢꓷꓸ ꓙꓲ ꓠꓲꓹ ꓠꓯꓸꓼ ꓗꓪ ꓐꓰ ꓟꓸ ꓖꓶ ꓡ ꓟ ꓞꓳ ꓙꓳ ꓢꓯꓸ ꓔꓬ ꓚꓱꓹ꓾ ꓢꓷꓸ ꓙꓲ ꓠꓲꓹ ꓠꓯꓸꓼ ꓗꓪ ꓦꓬꓼ ꓟ ꓘꓴꓽ ꓗꓪ ꓟ ꓤ ꓠꓱ ꓔꓯ ꓐꓬꓺ ꓡꓰ ꓠ ꓬꓲˍ ꓟ ꓤ ꓠꓱ ꓔꓯ ꓧꓳꓹ ꓞꓰꓻ ꓗꓷˍ ꓟ ꓕꓱ ꓡꓱ ꓫꓵꓽ ꓔꓯ ꓬꓲ ꓟꓽ ꓓ ꓐꓰ ꓕꓱ ꓡꓱ ꓟꓸ ꓖꓶˍ ꓡꓳ꓿ ꓪꓴ-ꓢ ꓡꓰ ꓚꓰꓼ ꓔ ꓟ ꓔꓯ ꓗꓽ ꓕ ꓟ ꓥ ꓟ ꓪꓴꓸ ꓠꓬꓲ ꓠꓲ ꓕꓱ ꓟ ꓠꓬ ꓪꓴ-ꓢ ꓠꓲꓹ ꓡꓶꓽ ꓔꓯ ꓘꓱꓻ ꓡꓰˍ ꓟ ꓥ ꓡꓳ ꓐꓰ ꓕꓱ ꓡꓱ ꓙꓲ ꓔꓬ ꓡꓳ꓿ ꓞꓳ ꓤ ꓢꓯꓼ ꓟꓬ ꓠꓬ ꓦꓬꓼ ꓟ ꓘꓴꓽ ꓗꓪ ꓚꓳ ꓓꓽ ꓪꓴꓸ ꓔꓴ ꓡ ꓟ ꓥ ꓢꓲ ꓕꓱ ꓟ ꓠꓬ ꓞꓳ ꓤ ꓕꓲ ꓣꓳ ꓐꓰ ꓶ ꓢꓯꓼ ꓟꓬ ꓒꓬꓱꓼ ꓡ ꓟ ꓥ ꓡꓳ꓿ ꓖꓳ ꓟ ꓪꓴꓸ ꓠꓬꓲ ꓠꓲ ꓤ ꓠꓱ ꓔꓯ ꓧꓳꓹ ꓞꓰꓻ ꓡꓰ ꓠ ꓢꓯꓼ ꓕꓵꓼˍ ꓟ ꓟꓬ ꓞꓲꓼ ꓜꓽˍ ꓟ ꓕꓱ ꓡꓱ ꓫꓵꓽ ꓠꓬ ꓢꓯꓼ ꓟꓬ ꓔꓯ ꓣꓴ ꓗꓷ ꓟ ꓥ ꓪ꓿ ꓖꓳ ꓡꓱ ꓠꓬꓲ ꓪꓴ-ꓢ ꓠꓲꓹ ꓡꓶꓽ ꓐꓰ ꓘꓱꓻ ꓡꓰˍ ꓟ ꓪꓴ-ꓢ ꓠꓲꓹ ꓡꓶꓽ ꓔꓯ ꓟꓽ ꓜꓯꓼ ꓡꓰˍ ꓟ ꓥ ꓡꓳ ꓐꓰ ꓕꓱ ꓡꓱ ꓟꓸ ꓖꓶˍ ꓡꓳ꓿ ꓤ ꓠꓱ ꓔꓯ ꓮꓽ ꓘꓶꓸ ꓟꓽ ꓣꓴ ꓪ ꓠꓲꓹ ꓫꓵˍ ꓟ ꓡꓰ ꓣꓴˍ ꓟ ꓕꓱ ꓟ ꓔꓯ ꓘꓳꓹ ꓣꓴˍ ꓡꓳ꓿ ꓖꓳ ꓡꓱ ꓥ ꓟꓲ ꓤ ꓠꓱ ꓐꓬꓺ ꓡꓰ ꓠ ꓟꓬ ꓞꓲꓼ ꓜꓽˍ ꓟ ꓤ ꓠꓱ ꓟꓽ ꓪ ꓡ ꓠ ꓟꓬ ꓞꓲꓼ ꓜꓽˍ ꓟ ꓕꓱ ꓟ ꓔꓯ ꓠꓬ ꓪꓴ-ꓢ ꓠꓲꓹ ꓡꓶꓽ ꓟꓽ ꓜꓯꓼ ꓡꓰˍ ꓐꓰ ꓕꓱ ꓡꓱ ꓟꓸ ꓖꓶˍ ꓡꓳ꓿ ꓖꓳ ꓡꓱ ꓥ ꓟꓲ ꓟꓵꓽ ꓘꓴꓽ ꓚꓳꓹˍ ꓟ ꓬꓲ ꓙꓲꓻ ꓔꓯ ꓛꓳꓽ ꓢꓷꓸ ꓧꓪ ꓗꓳꓸ ꓓꓵ ꓠꓬꓲꓽ ꓔꓱꓹ ꓟꓽ ꓗꓷ ꓡꓰ ꓠꓹ ꓟ ꓕꓱ ꓡꓱ ꓬꓰˍ ꓟ ꓚꓱꓽ ꓔꓯ ꓠꓬ ꓘꓳ ꓣꓴˍ ꓡꓳ꓿ ꓟꓬꓽ ꓠꓬꓲ ꓐꓶꓹ ꓠꓬꓲ ꓦꓲ ꓢꓲ ꓒꓽ ꓐꓰ ꓦꓲ ꓢꓲ ꓟ ꓪꓽ ꓡꓯꓽ ꓘꓳ ꓢꓲ ꓠꓬꓲ ꓬꓰˍ ꓟ ꓚꓱꓽ ꓔꓯ ꓡꓳꓸ ꓟꓳˍ ꓡꓳ꓿ ꓖꓴ ꓣꓴ ꓖꓶ ꓢ ꓦꓲ ꓐꓯˍ ꓟ ꓢꓲꓽ ꓫꓬ ꓕꓶꓽ ꓡꓰ ꓟꓸ ꓖꓶˍ ꓟ ꓡꓰ ꓐꓰ ꓕꓲ ꓡꓰ ꓢꓲ ꓙꓲ ꓠꓲꓹ ꓔꓯ ꓙꓲ ꓔꓬ ꓢꓴ ꓐꓴ ꓠꓬ ꓛꓳ ꓠ ꓗꓹ ꓡꓳ꓿ ꓖꓴ ꓣꓴ ꓐꓯˍ ꓟ ꓬꓲ ꓪꓽ ꓟꓷꓽ ꓠꓷꓹ ꓝꓸ ꓒ ꓐꓴ ꓟꓸ ꓖꓶ ꓡ ꓟ ꓛꓳ ꓚꓱꓹ ꓬꓲ ꓪꓽ ꓬꓰˍ ꓟ ꓫꓷꓹ ꓕꓱ ꓟ ꓮꓽ ꓙꓵ ꓔꓯ ꓢꓳ ꓣꓴ ꓢꓷꓸ ꓠꓲ ꓛꓳ ꓠ ꓗꓹ ꓡꓳ꓿ ꓞꓳ ꓤ ꓔꓯ ꓫꓱꓸ ꓤ ꓢꓷꓸ ꓫꓸ ꓠꓬꓲ ꓤ ꓢꓷꓸ ꓢꓰꓼ ꓗꓷˍ ꓟ ꓔꓯ ꓥꓳꓽ ꓐꓯ ꓠꓬ ꓢꓲ ꓡꓯꓽ ꓧꓳ ꓓꓶꓽ ꓡꓯꓽ ꓧꓳˍ ꓟ ꓗꓪ ꓠꓻ ꓓꓴ ꓡꓰ ꓢꓲ ꓠꓬꓲ ꓟꓽ ꓫꓵ ꓟꓽ ꓢꓰꓸ ꓔ ꓢꓴ ꓔꓯ ꓢꓰꓼ ꓗꓷˍ ꓟ ꓫꓱꓸ ꓤ ꓢꓷꓸ ꓫꓸ ꓠꓬꓲ ꓤ ꓢꓷꓸ ꓢꓰꓼ ꓗꓷˍ ꓟ ꓕꓱ ꓡꓱ ꓫꓵꓽ ꓔꓯ ꓬꓰ ꓟꓽ ꓓ ꓐꓰ ꓕꓱ ꓡꓱ ꓐꓯˍ ꓡꓳ꓿ ꓮ ꓡꓲꓳ ꓐꓯ ꓠꓬ ꓞꓳ ꓤ ꓕꓲ ꓣꓳ ꓔꓯ ꓢꓰꓼˍ ꓟ ꓠꓬ ꓪꓴ-ꓢ ꓠꓲꓹ ꓡꓶꓽ ꓔꓯ ꓟꓽ ꓜꓯꓼ ꓡꓰˍ ꓟ ꓡꓰ ꓟꓽ ꓞꓲ꓿ ꓕꓱ ꓟ ꓠꓬ ꓪꓴ-ꓢ ꓡꓰ ꓖꓶ ꓡ ꓟ ꓢꓯꓼ ꓟꓬ ꓥ ꓟ ꓪꓴꓸ ꓠꓬꓲ ꓠꓲ ꓪꓴ-ꓢ ꓖꓶ ꓡ ꓟ ꓢꓯꓼ ꓟꓬ ꓔꓯ ꓒꓵꓽ ꓠ ꓗꓹ ꓡꓳ꓿ ꓟꓬ ꓞꓲꓼ ꓫꓬꓹ ꓟꓽ ꓓ ꓟ ꓠꓻ ꓓꓴ ꓓꓽ ꓟ ꓔꓳꓹ ꓜꓳꓽ ꓡꓰ ꓢꓲ ꓠꓬꓲ ꓫꓸ ꓙꓵ ꓔꓬ ꓟ ꓕꓱ ꓡꓱ ꓫꓵꓽ ꓔꓯ ꓫꓱꓸ ꓤ ꓢꓷꓸ ꓫꓸ ꓠꓬꓲ ꓤ ꓢꓲ ꓠꓬꓲ ꓟꓬ ꓞꓲꓼ ꓗꓸ ꓔ ꓟ ꓟꓬ ꓞꓲꓼ ꓕꓴ ꓢꓲ ꓠꓲ ꓢꓰꓼ ꓗꓷˍ ꓟ ꓕꓱ ꓡꓱ ꓫꓵꓽ ꓔꓯ ꓬꓰ ꓟꓽ ꓓ꓿ ꓕꓱ ꓡꓱ ꓫꓵꓽ ꓢꓰꓼˍ ꓟ ꓔꓯ ꓟꓽ ꓘꓳ ꓣꓴ꓿ ꓬꓲ ꓪꓽ ꓘꓳ ꓣꓴˍ ꓟ ꓠꓬ ꓟꓲ ꓠꓯ ꓞꓳ ꓤ ꓕꓲ ꓣꓳ ꓛꓱꓽ ꓟꓳꓻ ꓡ ꓟ ꓐꓰ ꓫꓵꓻˍ ꓟ ꓠꓬ ꓪꓴ-ꓢ ꓡꓯꓼ ꓒꓯꓹ ꓗꓪ ꓥ ꓡꓳ꓿ ꓕꓱ ꓟ ꓠꓬ ꓪꓴ-ꓢ ꓠꓲꓹ ꓡꓶꓽ ꓔꓯ ꓣꓳꓽ ꓠꓬ ꓒꓵꓽ ꓗꓹ ꓬꓰ ꓠꓬꓲ ꓔ ꓥ꓿ ꓚꓲ ꓛꓬ ꓔꓱꓹ ꓚꓲ ꓛꓬ ꓫꓵꓻ ꓠꓹ ꓟ ꓐꓱ ꓶ ꓢꓯꓼ ꓕꓵꓼˍ ꓟ ꓘꓶꓽ ꓛꓲꓽ ꓫꓵꓽˍ ꓟ ꓕꓱ ꓡꓱ ꓬꓰˍ ꓟ ꓠꓬ ꓪꓴ-ꓢ ꓠꓲꓹ ꓡꓶꓽ ꓔꓯ ꓐꓬꓺ ꓡꓰ ꓝꓲˍ ꓟ ꓥ ꓡꓳ ꓐꓰ ꓕꓱ ꓡꓱ ꓓꓵꓽ ꓙˍ ꓡꓳ꓿ ꓢꓲ ꓐꓴ ꓠꓬ ꓣꓳꓽ ꓔꓯ ꓢꓲ ꓗꓪ ꓫꓸ ꓔ ꓢꓴ ꓠꓱꓸˍ ꓢꓴ ꓔꓯ ꓬꓰ ꓙ ꓔ ꓙ ꓠ ꓗꓹ ꓡꓳ ꓐꓰ ꓕꓱ ꓡꓱ ꓓꓵꓽ ꓙˍ ꓡꓳ꓿ ꓢꓲ ꓐꓴ ꓠꓬ ꓞꓳ ꓤ ꓧꓪꓽ ꓔꓯ ꓢꓳ ꓔꓯ ꓬꓰ ꓙ ꓖꓶˍ ꓟ ꓕꓱ ꓟ ꓔꓯ ꓑꓲꓸ ꓔ ꓟ ꓟꓽ ꓙꓳ꓿ ꓐꓯ ꓟꓴ ꓢꓷꓸˍ ꓟ ꓠꓬ ꓧꓪꓽ ꓗꓳ ꓓꓱ ꓕꓲ ꓘꓴꓸ ꓘꓴꓸ ꓗꓪ ꓘꓶꓽ ꓠ ꓗꓷ ꓡꓰ ꓢꓲ ꓠꓬꓲ ꓖꓳ ꓕꓲ ꓘꓴꓸ ꓗꓪ ꓠꓱꓸ ꓐꓯꓼ ꓕꓲ ꓣꓳ ꓧꓪꓽ ꓗꓪ ꓚꓳ ꓶꓻ ꓢꓲ ꓠꓬꓲ ꓗꓷ ꓠ ꓗꓷ ꓡꓰꓳ꓿ ꓕꓱ ꓡꓱ ꓫꓵꓽ ꓗꓷ ꓠ ꓗꓷ ꓡꓰ ꓕꓯ ꓠꓬ ꓗꓷ ꓐ ꓡ ꓥ ꓘꓳ ꓣꓴ ꓐ ꓡ ꓥ ꓖꓶ ꓠ ꓡꓳ ꓥ ꓐꓰ ꓕꓱ ꓡꓱ ꓘꓳ ꓧꓳꓽ ꓣꓴˍ ꓡꓳ꓿ ꓔꓯ ꓥꓳꓽ ꓐꓯ ꓠꓬ ꓞꓳ ꓤ ꓕꓲ ꓣꓳ ꓠꓬ ꓪꓴꓽ ꓓꓰ ꓐꓬ ꓡꓰ ꓠꓬ ꓗꓳꓸ ꓟ ꓪꓴꓽ ꓓꓰ ꓕꓯ ꓟ ꓗꓷ ꓠꓹ ꓟ ꓐꓱ ꓠꓱꓸ ꓐꓯꓼ ꓞꓳ ꓤ ꓕꓲ ꓣꓳ ꓠꓯꓸꓼ ꓗꓪ ꓚꓳꓸ ꓠꓲ ꓣꓳ ꓢꓲ ꓗꓷ ꓠ ꓗꓷ ꓡꓰꓳ꓿ ꓕꓱ ꓡꓱ ꓗꓷ ꓠ ꓗꓷ ꓡꓰ ꓕꓯꓽ ꓢꓲ ꓠꓬ ꓬꓲ ꓠꓬ ꓢꓯꓸ ꓔꓬ ꓪ ꓥꓳ꓿ ꓖꓳ ꓡꓱ ꓬꓲꓻ ꓙˍ ꓟ ꓔꓯ ꓗꓽ ꓕ ꓓꓴ ꓟꓽ ꓙꓳ꓿ ꓕꓱ ꓡꓱ ꓟꓬ ꓞꓲꓼ ꓫꓬꓼ ꓓ ꓕꓯ ꓧꓪꓽ ꓗꓳꓸ ꓓꓵ ꓗꓪ ꓟ ꓕꓲ ꓫꓵꓽ ꓫꓵꓽ ꓔꓯ ꓢꓳ ꓔꓯ ꓖꓶ ꓢꓲ ꓠꓲ ꓢꓳ ꓢꓯꓸ ꓔꓬ ꓐ ꓡ ꓠꓹ ꓟ ꓬꓲꓻ ꓙ ꓔ ꓙˍ ꓟ ꓠꓬ ꓪꓴꓽ ꓓꓰ ꓡꓰˍ ꓟ ꓠꓵꓻ ꓠꓲꓹ ꓥ ꓡꓳ꓿ ꓕꓱ ꓟ ꓠꓬ ꓞꓳ ꓤ ꓔꓯ ꓚꓱꓹ ꓙˍ ꓟ ꓥ ꓡꓳ ꓐꓰ ꓕꓱ ꓡꓱ ꓓꓵꓽ ꓙˍ ꓡꓳ꓿ ꓟꓬꓽ ꓠꓬꓲ ꓐꓴ ꓠꓬꓲ ꓚꓲ ꓛꓬ ꓔꓱꓹ ꓚꓲ ꓛꓬ ꓙꓽ ꓖꓳꓼˍ ꓟ ꓟꓽ ꓙꓳ꓾ ꓖꓶ ꓟꓽ ꓠꓲꓹ ꓫꓵˍ ꓟ ꓠꓲꓹ ꓟ ꓟꓽ ꓙꓳ ꓙꓳ ꓒꓴ ꓒꓴ ꓡꓯꓽ ꓡꓯ ꓖꓶ ꓢꓲ ꓠꓬꓲ ꓬꓲꓻ ꓙ ꓔ ꓙˍ ꓟ ꓠꓬ ꓙꓲ ꓖꓴ ꓓꓰ ꓡꓰˍ ꓟ ꓛꓳ ꓚꓱꓹ ꓥ ꓡꓳ꓿ ꓖꓳ ꓟ ꓡꓰ ꓟꓽ ꓞꓲ ꓞꓳ ꓤ ꓕꓲ ꓣꓳ ꓠꓬ ꓬꓲ ꓫꓵꓻ ꓕꓯ ꓬꓲ ꓧꓪꓽ ꓗꓳ ꓓꓵꓽ ꓔꓯ ꓟꓬ ꓞꓲꓼ ꓫꓬꓹ ꓠꓹ ꓟ ꓐꓱ ꓧꓪꓽ ꓗꓳ ꓓꓵꓽ ꓔꓯ ꓡꓱꓽ ꓙꓱˍ ꓟ ꓥ ꓟꓲ ꓬꓰ ꓐ ꓡ ꓡꓳ ꓐꓰ ꓕꓱ ꓡꓱ ꓐꓯˍ ꓡꓳ꓿ ꓮ ꓡꓲꓳ ꓐꓯ ꓠꓬ ꓫꓵꓻ ꓗꓷ ꓠꓬꓲ ꓢꓲ ꓗꓪ ꓠꓬ ꓧꓪꓽ ꓗꓳ ꓓꓵꓽ ꓠꓬ ꓣꓳ ꓚꓲˍ ꓟ ꓟꓽ ꓥ꓿ ꓦ ꓓꓰꓽ ꓢꓷ ꓣꓳ ꓚꓲˍ ꓟ ꓥ ꓪ꓿ ꓕꓱ ꓡꓱ ꓞꓳ ꓤ ꓠꓬ ꓕꓲ ꓤꓶꓻ ꓡꓰ ꓕꓲ ꓤꓶꓻ ꓕꓲ ꓚ ꓖꓴ ꓕꓲ ꓚ ꓕꓱ ꓡꓱ ꓗꓷ ꓡꓰ ꓥ ꓟꓲ ꓧꓪꓽ ꓗꓳ ꓓꓵꓽ ꓠꓬ ꓕꓱ ꓡꓱ ꓗꓷ ꓡꓰˍ ꓟ ꓟꓽ ꓙꓳ꓿ ꓦ ꓓꓰꓽ ꓢꓲ ꓠꓲ ꓕꓱ ꓡꓱ ꓒꓬꓱꓼ ꓡ ꓟ ꓥ ꓪ ꓐꓰ ꓕꓱ ꓡꓱ ꓟꓸ ꓖꓶ ꓡ ꓡꓳ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿ ꓫꓵꓻ ꓡ ꓟ ꓕꓲ ꓫꓵꓽ ꓠꓽ ꓗꓪ ꓝꓸ ꓢꓲ ꓣꓳꓽ ꓠ ꓠꓹ ꓓꓴ ꓬꓰ ꓡꓯ꓿